ᕿᐊᓪᓚᓱᒫᓘᕗᖓ ᑲᖏᖅᓱᔪᐊᕐᒥᐅᖑᑦᓱᖓ. ᑕᒫᓂ ᐃᓅᓕᓚᐅᖅᓯᒪᔪᖓ ᐅᓇᓂ ᓯᓈᓂ. ᑕᐃᒪᙵᓂᐊᓗ ᑕᒫᓂᒥᐅᖑᔪᖓ ᓄᓇᐅᓯᐊᖅ ᓇᐅᓪᓚᑲᐃᓐᓇᖃᑦᑕᓯᒪᒐᓗᐊᕐᒥᓱᖓ ᐱᓇᓱᒋᐊᖅᑐᓱᖓ. ᑕᐃᒪᙵᓂ ᑕᒫᓂᒥᐅᖑ ᑲᖏᖅᓱᔪᐊᕐᒥᐅᖑᔪᖓ. ᑐᓴᐅᒪᐅᓯᖅ ᖃᓪᓚᕆᑐᐃᓐᓇᓲᖑᒐᒪ ᐃᓄᑐᐃᓐᓇᐃᑦ ᖃᓪᓗᓈᓄᑦ ᐊᐅᓚᑕᐅᓕᖅᐸᓪᓕᐊᑎᓪᓗᒋᑦ ᐃᓅᓕᕐᓂᑰᑦᓱᖓ. ᑕᐃᒃᑯᓂᖓ ᑐᓴᐅᒪᔭᒃᑲᓂᒃ ᐅᓂᒃᑳᕈᓐᓇᑐᖓ. ᐊᑖᑕᖃᓚᐅᔪᒐᒪ ᓈᓚ ᓇᑉᐹᓗᒻᒥᒃ, ᐊᓈᓇᖃᖅᓱᖓ ᒥᑎᐊᕐᔪᒃ ᐋᑦᑕᓯ ᓇᑉᐹᓗᒻᒥᒃ, ᑕᐃᒃᑯᐊ ᐱᕈᖅᓴᕕᒋᓚᐅᔪᔭᒃᑲ ᕿᑐᕐᖓᖏᓐᓂᒃ ᓄᑲᖅᓯᐸᐅᑦᓱᖓ. ᑕᐃᒃᑯᐊ ᐅᓂᒃᑳᑐᐊᖏᓐᓂᒃ ᑭᓯᐊᓂ ᐅᓂᒃᑳᕈᓐᓇᓚᖓᔪᖓ. ᐃᓄᐃᑦ ᓯᕗᓪᓕᕗᑦ ᕿᑐᕐᖓᒥᓂᒃ ᐱᕈᖅᓴᐃᓂᕐᒥᒃ ᐃᓂᓪᓚᖓᑦᓯᐊᕈᓯᖃᓲᕕᓂᐅᒻᒪᑕ, ᑕᐃᓐᓇ ᐊᓈᓇᒋᔭᐅᔪᖅ ᐱᐊᕋᖅᑖᕋᒥ ᕿᑐᕐᖓᒥᓂᒃ ᐱᕈᖅᓴᐃᓚᖓᔪᖅ, ᐊᒻᒪᓗ ᐊᑖᑕᒋᔭᐅᔪᖅ ᕿᑐᕐᖓᒥᓂᒃ ᐱᕈᖅᓴᐃᓚᖓᔪᖅ, ᐃᑲᔪᖅᑎᖃᕆᐊᖃᕐᒪᑎᒃ ᑖᓐᓇ ᓴᓇᔨᖃᕐᓂᖅ ᐱᓪᓚᕆᐊᓘᑎᑕᐅᔪᕕᓂᖅ ᓯᕗᓪᓕᑎᓐᓄᑦ. ᐱᐊᕋ ᐱᕈᖅᓴᔭᐅᓚᖓᓕᕋᒥ ᐃᓅᓕᕐᓂᖓᓂᒃ, ᐱᕈᕆᕐᓂᖓᓄᑦ ᐃᓅᓯᓕᒫᖓᓄᑦ ᑲᒪᒋᔭᐅᑦᓯᐊᕆᐊᖃᕐᒪᑦ, ᑖᓐᓇ ᐊᕐᓇᓕᐊᖃᕐᓂᖅ, ᐊᖑᓯᐊᖃᕐᓂᓗ, ᐃᑲᔪᖅᑎᒋᔭᐅᓪᓚᕆᑦᓱᓂ ᐊᖓᔪᖅᑳᖏᓐᓄᑦ ᐃᒫᖏᖅᑎᒋᔭᐅᕙᑦᑐᕕᓂᖅ. ᐱᓯᑎᙳᑎᑦᓯᒋᐊᖃᓲᕕᓂᐅᒻᒪᑕ ᕿᑐᕐᖓᒥᓂᒃ, ᐆᒪᔪᕐᓂᐊᓂᒃᑯᑦ, ᒥᖅᓱᕆᐊᖃᕐᓂᒃᑯᑦ, ᐊᒻᒪᓗ ᐃᓅᓯᐅᑉ ᖃᓄᐃᓕᖓᑦᓯᐊᕆᐊᖃᕐᓂᖓᓂᒃ ᐱᑦᔪᑎᖃᖅᓱᓂ ᐊᖑᓯᐊᖅᑖᐸᑦᑐᕕᓃᑦ ᐊᕐᓇᓕᐊᖅᑖᓱᑎᓪᓗ. ᑐᓴᐅᒪᔪᖓ ᑕᐃᒃᑯᐊ ᐱᐊᕋᖅᑖᑎᑦᓯᔩᑦ ᓇᐅᒍᓗᑐᐃᓐᓇᐅᓲᖑᙱᒻᒪᑕ ᑕᐃᒪᙵᓂᑦ, ᑮᓈᖑᑐᐃᑦᑑᓗᑎᒃ, ᐊᒻᒪᓗ ᐱᐊᕋᑦᓴᐅᑉ ᖃᓄᖅ ᑲᒪᒋᔭᐅᒋᐊᖃᕐᓂᖓᓂᒃ ᖃᐅᔨᒪᑦᓯᐊᓗᑎᒃ. ᑕᐃᒪᐃᑦᑑᒋᐊᖃᓲᕕᓂᐅᒻᒪᑕ ᑐᓴᐅᒪᔪᖓ ᐱᐊᕋᖅᑖᑎᑦᓯᒍᓐᓇᑐᖅ, ᑕᒃᑲᓂ ᓄᓇᓕᓐᓃᙱᒃᑲᓗᐊᕐᒪᑦ ᖃᐃᖁᔭᐅᓲᕕᓂᖅ ᑕᕝᕙᖓ ᓯᓚᖅᑲᑎᓂ ᐱᐊᕋᖅᑖᑐᖃᖑᓱᓕᕐᒪᑦ. ᑭᓯᐊᓂᓕ ᐃᓛᓃᙱᑦᑐᖅ ᓇᓂᑐᐃᓐᓇᖅ ᐱᐊᕋᖅᑖᓲᖑᒻᒪᑕ ᐊᑖᑕᒋᔭᐅᔪᖅ ᑭᐱᓯᕙᑦᑐᕕᓂᐅᔪᑦᓴᐅᒪᔪᖅ, ᑕᐃᒪᐃᓪᓗᓂ ᑭᓯᐊᓂᐅᓐᓂᕋᒥ ᑐᓴᐅᒪᒍᑏᓪᓗ ᐊᑐᐃᓐᓇᐅᓗᐊᕐᓂᖏᒻᒪᑕ ᑭᓯᐊᓂ ᖃᐅᔨᒪᑐᐊᕋᒥ ᓯᕗᓂᖓᓂ ᐱᐊᕋᖅᑖᕕᑦᓴᖓᓂ ᓈᒻᒪᓯᕙᓪᓕᐊᔪᒥ, ᑕᐃᒃᑯᐊ ᐊᕐᓇᐃᑦ ᐊᖑᓯᐊᖅᑖᓱᑎᓪᓘᓃᑦ, ᐊᕐᓇᓕᐊᖅᑖᓱᑎᓪᓘᓃᑦ ᑕᐃᒪᐃᑉᐸᑦᑐᕕᓃᑦ. ᒫᓂᓕ ᑲᖏᖅᓱᔪᐊᕐᒥᐅᑎᒍᑦ ᐊᕐᓇᓕᐊᖃᕐᓂᒥᒃ, ᐊᖑᓯᐊᖃᕐᓂᒥᒃ ᑐᑭᓯᒪᔪᑐᖃᐅᔪᒍᑦ ᐱᐊᕋᐅᑉ ᒥᑦᓯᐊᖓᓂ ᑭᐱᓯᔪᖅ. ᕿᓚᑦᑕᐅᒋᐊᖃᕐᒪᑦ ᑖᓐᓇ ᐱᐊᕋᐅᑉ ᒥᑦᓯᐊᖓ ᐃᓅᓕᖅᐸᑦ, ᑕᐃᓐᓇ ᕿᓚᐃᔪᖅ ᑭᐱᓯᑦᓱᓂᓗ, ᑖᓐᓇᑕᒐ ᓴᓇᔨᒋᔭᐅᕙᑦᑐᕕᓂᖅ ᑖᑦᓱᒥᖓ ᖃᓚᓯᖓᓂ ᓴᓇᒻᒪᑦ, ᑭᐱᑦᓱᒍᓗ ᐊᕐᓇᓕᐊᖅᑖᑐᖅ, ᐊᖑᓯᐊᖅᑖᑐᕐᓘᓃᑦ. ᑖᓐᓇ ᑐᑭᒋᔭᐅᑎᓪᓗᒍ ᑐᑭᓯᒪᔭᕋ ᓴᓇᔩᓚᔪᕐᓗ, ᑖᓐᓇ ᐱᐊᕌᐱᒃ ᐃᓅᓕᓕᕐᓂᖓᓂ ᑕᑉᐸᐅᖓ ᐱᕈᖅᐸᓪᓕᐊᓂᓕᒫᖓᓄᑦ ᓴᓇᑦᓱᒍ ᑕᐃᒪᐃᑦᑑᕙᓐᓂᒪᑦ ᓴᓇᔨᒐᖅᑕᐅᓚᕿᔪᖅ. ᑕᐃᓐᓇ ᐊᓈᓇᒐ ᒥᑎᐊᕐᔪᒃ ᐃᓅᓕᖅᓱᓂ ᓴᓇᔨᓕᕕᓂᖅ ᐃᓄᒻᒪᕆᒻᒥᒃ. ᑕᐃᓐᓇ ᓴᓇᔨᐊᓗᒋᓂᕆᖃᑦᑕᓚᐅᔪᔭᖓ ᓄᓗᑭ, ᓄᓗᑭᒥᒃ ᐊᑎᓕᕕᓂᖅ. ᑕᐃᓐᓇ ᓴᓇᔨᐊᓗᐊ ᑖᑦᓱᒥᖓ ᐊᕐᓇᓕᐊᒥᓂᒃ ᐃᓅᑯᑖᖁᔨᒐᒥ ᖃᓂᒪᓲᓕᐅᓚᐅᖅᑐᕕᓂᖅ. ᑕᐃᒃᑯᐊᒎᖅ ᐱᐊᕋᐃᑦ ᖃᓂᒪᓱᑎᓪᓗ ᑐᖁᓲᖑᒻᒪᑕ. ᑖᓐᓇᒎᖅ ᖃᓂᒪᓗᓂᓗ ᑐᖁᖁᙱᓇᒥᐅᒃ ᖃᓂᒪᖃᑦᑕᓚᖓᔪᖅ. ᑭᓯᐊᓂ ᖃᓂᒪᒧᑦ ᓵᓚᐅᖃᑦᑕᓂᐊᙱᑦᑐᖅ. ᑕᐃᒪᐃᓕᖓᔪᒥᒃ ᐅᖃᐅᓯᖅᑕᓯᓚᐅᖅᑕᕕᓂᖓ ᑕᒐ ᐊᓈᓇᒐ ᖃᓂᒪᕈᐊᖅᑑᖃᑦᑕᕋᓗᐊᖅᓱᓂ, ᐃᓅᒑᓇᖅᑐᑎᒍ ᐊᖅᑯᓵᕋᓗᐊᖅᓱᓂ, ᐃᓄᒻᒪᕆᐅᓂᕐᒧᑦ ᑎᑭᐅᑎᒍᓐᓇᓯᓚᐅᔪᔪᖅ. ᓴᓇᔨᐊᓗᒻᒥᓄᑦ ᓴᓇᔭᐅᔪᕕᓂᐅᓂᕋᖅᓱᓂ. ᐳᕙᓪᓗᖃᑦᑕᑐᕕᓂᖅ ᒪᕐᕉᕕᑦᓱᓂ, ᐃᓱᕐᕆᒍᓐᓇᐃᖃᑦᑕᓱᓂ, ᐱᐊᕋᖅᑖᖃᑦᑕᓱᓂᓗ, ᐃᓅᙱᑑᔨᐊᖃᖃᑦᑕᓯᒪᒻᒥᔪᖅ, ᐊᓪᓛᑦ ᖁᑭᖅᑕᐅᒪᓚᐅᖅᓯᒪᔪᖅ, ᓴᒃᑯᑕᖃᖅᓱᓂ ᐳᕙᒻᒥᒍᑦ, ᐃᓅᓚᐅᔪᔪᐊᒃᑯᓂ. ᑕᐃᓐᓇ ᓴᓇᔨᐊᓗᖓ ᐃᓅᑯᑖᖁᔨᒐᒥ ᐊᕐᓇᓕᐊᒥᓂᒃ ᖃᓂᒻᒪᕈᐊᖅᑐᓕᐅᓚᐅᖅᑐᕕᓂᖅ. ᑐᑭᖃᖅᑎᒥᑦᓱᒍ ᖃᓂᒻᒪᓗᓂᓗᒎᖅ ᑎᒥ ᐃᓅᑯᑖᒍᓐᓇᙱᒻᒪᑦ. ᖃᓂᒻᒪᒧᑦ ᑎᑭᑕᐅᓕᕈᓂ. ᑎᒥᖓᓂᒃ ᑕᐃᒪ ᖃᓂᒻᒪᓯᕇᑦᑐᖅ, ᐃᓛ ᐃᓄᒻᒪᕆᐅᓕᕈᓂ ᖃᓂᒻᒪᕆᔅᓯᕇᓕᓛᕐᒪᑦ, ᖃᓂᒪᑐᔪᓕᐅᓚᐅᖅᑐᕕᓂᖅ. ᑖᓐᓇ ᐅᓂᒃᑳᖃᑦᑕᓚᐅᖅᓯᒪᔭᖓ ᓴᓇᔨᐊᓗᖓ. ᑕᐃᒃᑯᐊᒎᖅ ᐊᑖᑕᖓᓗ ᐊᓈᓇᖓᓗ, ᑕᐃᓐᓇ ᒫᒥᒐ ᐊᖓᔪᑦᓯᐹᕕᓂᐅᒻᒪᑦ, ᐱᒋᐅᖅᐸᓕᐊᓂᓕᒫᖓᓂ, ᐃᑉᐱᒍᓱᑦᑐᕕᓃᑦ, ᑕᐃᑦᓱᒪᓂᐅᑎᓪᓗᒍ, ᑐᐹᑭᒥ ᑎᒍᓯᒋᐅᓚᐅᖅᑐᕕᓂᖅ. ᑕᐃᑦᓱᒪᓂ ᓱᐴᕈᑎ ᐊᔪᕐᓇᒐᓚᑦᑐᓴᐅᑎᓪᓗᒍ ᑕᐃᓐᓇ ᑐᐹᑭ ᑎᒍᑐᐊᕐᒪᐅᒃ, ᑎᒍᓯᒋᐅᕐᒪᑦ, ᑕᐃᓐᓇ ᑐᐹᑭ ᑎᒍᒋᐅᖅᑕᕕᓂᖓ ᓴᓇᔨᐊᓗᖓᓄᑦ ᐋᑕᐅᔪᕕᓂᐅᓂᕋᓚᐅᖅᓯᒪᒻᒥᔭᖓ. ᑖᓐᓇ ᐅᓇᙵᓂᐊᐱᒃ ᒥᑭᔫᓂᖓᓂᒃ ᐱᓯᑎᖑᓴᖅᑕᐅᓕᕇᖅᑐᕕᓂᖅ, ᖃᐅᔨᒪᓂᐅᖁᑦᓱᒍ. ᐊᑖᑕᒐᓗ ᐅᓂᒃᑳᖃᑦᑕᓚᐅᔪᒻᒥᔪᖅ, ᑕᐃᓐᓇ ᐊᑖᑕᒐ ᓇᔭᖃᖅᓱᓂᓗ ᒪᕐᕉᓂᒃ ᐃᕐᓂᑐᐊᕆᔭᐅᔪᕕᓂᐅᒻᒥᔪᖅ, ᑭᓯᐊᓂ ᓴᓇᔨᓕᕕᓂᖅ ᐃᓄᒻᒪᕆᒻᒥᒃ. ᓇᑦᓯᕆᐅᕋᒥᒎᖅ ᑕᐃᒃᑯᐊ ᐃᓚᒌᓕᒫᑦ ᓯᓚᖅᑲᑎᒋᔭᐅᓂᕋᒥᒃ. ᓄᓇᖅᑲᑎᒋᔭᐅᒐᑎᒃ, ᖃᓂᙱᑕᒐᓛᐱᐊᓂ ᓄᓇᖃᖅᓱᑎᒃ. ᓇᑦᓯᕆᐅᕐᒪᒍ ᐊᑖᑕᒐ ᓇᑦᓯᒥᒃ ᑕᐃᒃᑯᓄᖓ ᐊᕐᓇᖁᑎᒃᑯᖏᓐᓅᕆᓚᐅᖅᑐᕕᓃᑦ. ᑕᐃᓐᓇᒎᖅ ᐊᕐᓇᖁᑎᖓ ᐃᓪᓗᕕᒐᕐᒦᑐᕕᓂᐅᒻᒪᑦ. ᑕᐃᓐᓇ ᐊᑖᑕᒐ ᐅᓂᐊᖅᓱᓂ ᓇᑦᓯᑕᒥᓂᒃ ᐃᑎᖅᓯᓚᐅᖅᑐᕕᓂᖅ. ᑕᐃᒪᐃᖁᔭᐅᓂᕐᒥᓂᒃ ᒪᓕᑦᓱᓂ. ᑕᐃᑯᖓᒎᖅ ᐃᓪᓗᒧᑦ ᐃᑎᓕᑐᐊᕋᒥ ᑕᐃᓐᓇ ᓴᓇᔨᖓ, ᐃᓛ ᐊᕐᓇᖁᑎᖓ ᖃᐅᔨᓕᕋᒥ ᓇᑦᓯᒥᒃ ᐸᔪᑦᑕᐅᒋᐊᒥᒃ. ᐊᓕᐊᓱᓗᐊᕐᓂᑯᒥᓄᑦ ᑖᑦᓱᒥᖓ ᐊᖑᓯᐊᒥᓂᒃ ᐆᒪᔪᕆᐅᖅᑐᒥᒃ ᐱᐅᓯᖃᓲᖑᓐᓂᒪᑕᒎᖅ ᐊᖑᓯᐊᖏᑦ ᐆᒪᔪᕆᐅᕐᒪᑕ ᐅᕐᖏᑕᖓᓂᒃ, ᑭᐊᖃᓲᕕᓂᐅᒻᒪᑕ. ᖃᕐᓕᖏᑦᑕ, ᑲᑕᒌᒃᑯᑎᖓ ᑕᐃᓐᓇ ᐅᖏᕈᑎ ᐅᕐᖏᑕᐅᓂᕋᖅᑕᐅᓲᕕᓂᖅ. ᑕᐃᑦᓱᒥᖓᒎᖅ ᓄᑦᓱᓗᓂ ᑭᑦᑐᕋᐃᒋᐊᖃᓚᐅᖅᑐᕕᓂᖅ, ᑭᓯᐊᓂ ᐊᑖᑕᒐᓚᖃᑦᑕᓚᐅᔪᔪᖅ ᐊᕐᓇᖁᑎᒥᓂᒎᖅ ᐅᕐᖏᑕᖓᓂ ᓄᑦᓱᑐᐊᓘᓕᕋᓗᐊᖅᓱᓂ ᑭᖑᐱᐊᑎᖃᑦᑕᓕᕋᓗᐊᖅᓱᒍ ᑕᐃᓐᓇ ᓇᑲᓚᐅᕐᓂᖏᑦᑐᖅ. ᑕᐃᒪ ᑐᑭᖃᖅᑎᑕᐅᑦᓱᓂ ᓇᑲᑉᐸᐅᒎᖅ ᐆᒪᔪᐃᑦ ᕿᓚᒍᑦᔮᖁᑦ. ᐆᒪᔪᖃᑦᑕᓂᐊᓕᖅᑕᖓᐃ ᐃᓅᓯᖓᓂ. ᑕᐃᒪ ᑐᑭᖃᖅᑎᓯᑦᓱᑎᒃ ᐊᖑᓯᐊᖃᓚᐅᖅᑐᕕᓂᖅ ᑕᐃᓐᓇ. ᑕᐃᒪ ᑐᓴᐅᒪᐅᓯᖃᓚᐅᔪᔪᖅ ᑕᐃᒃᑯᐊ ᐊᖓᔪᖅᑳᒃᑲ ᐊᕐᓇᓕᐊᖃᕐᓂᐅᓗ ᐊᖑᓯᐊᖃᕐᓂᐅᓗ ᑕᒪᑦᓱᒥᖓ ᐅᓂᒃᑳᓕᕋᒥ ᑕᐃᒪ ᐆᒪᔪᕆᐅᕐᓂᕕᓂᕐᒥᓂᒃ ᐅᓂᒃᑳᖃᑦᑕᓚᐅᔪᔪᖅ. ᑕᐃᒃᑯᐊ ᐊᕐᓇᖁᑎᒋᔭᐅᔪᐃᑦ, ᓴᓇᔨᒋᔭᐅᔪᐃᓪᓗ ᐱᙳᐊᑐᐃᓐᓇᕈᑎᐅᓯᒪᙱᑦᑐᑦ ᐃᓅᓯᕆᓚᖓᔭᖓᓂ ᖃᓄᐃᑦᑐᕈᓛᕐᓂᖓᓂ ᐃᑲᔪᖅᑎᒋᔭᐅᓪᓚᕆᑦᑐᕕᓂᐅᒐᒥ. ᑕᐃᒃᑯᐊᓗ ᐊᒡᒐᒐᓴᖏᑦ ᐱᖏᑎᖏᑦ, ᑖᒃᑯᐊ, ᑮᓕᖅᑕᐅᕙᑦᑐᕕᓃᑦ, ᐱᓯᑎᐅᓛᕐᒪᑕ ᑮᓕᖅᓱᒋᑦ. ᑕᐃᒃᑯᐊ ᐊᕐᓇᓕᐊᓖᑦ ᐊᖑᓯᐊᓖᓪᓗ ᐊᑕᐅᓯᐅᙱᑦᑐᒥᒃ ᐊᕐᓇᓕᐊᖃᓕᑐᐊᕐᒪᑕ ᑐᖅᓱᕋᐅᑎᒋᓲᖏᓐᓂᒃ ᐅᖃᐅᑎᔭᐅᓚᐅᖅᓯᒪᒻᒥᔪᖓ ᐊᖑᓯᐊᖅᑖᓱᖓᓗ ᐊᕐᓇᓕᐊᖅᑖᓯᒪᒐᒪ ᒪᕐᕉᓂᒃ. ᑖᒃᑯᐊ ᐱᖓᓱᑦ ᐃᓄᓕᐊᒃᑲ, ᐃᓄᓕᐊᒃᑳᓚᔭᐅᓲᕕᓃᑦ, ᐊᕐᓇᓕᐊᕆᒐᒃᑭᑦ ᐊᖑᓯᐊᕆᑦᓱᒋᑦ, ᑕᐃᒃᑯᐊ ᐊᕐᓇᓕᐊᒃᑲ ᑐᖅᓱᕋᐅᑎᖃᖅᑎᓗᒋᑦ ᐊᕐᓇᐅᖃᑎᐊᐱᒌᑦ, ᐊᕐᓇᐅᖃᑎᐊᐱᒌᖑᓲᑦ ᑖᑦᓱᒥᖓᑦᓴᐃᓐᓇᖅ ᓴᓇᔨᖃᑐᐊᕋᒥᒃ. ᐊᒻᒪᓗ ᐊᖑᓯᐊᖏᓪᓗ, ᐊᕐᓇᓕᐊᖏᓪᓗ, ᓄᓕᐊᑦᓯᐊᕋ, ᐅᐃᑦᓯᐊᕋ, ᓚᔪᒥ ᑐᖅᓱᕋᐅᓯᖃᖅᑎᑕᐅᓲᕕᓃᑦ, ᑭᓯᐊᓂᓕ ᐅᓪᓗᒥ ᑕᐃᒪᐃᓘᖁᔨᓲᖑᙱᓐᓇᑦᑕ, ᑕᐃᒃᑯᐊ ᐊᖑᓯᐊᒃᑲᓗ ᐊᕐᓇᓕᐊᒃᑲᓗ ᑕᐃᒪ ᑐᖅᓱᕋᐅᑎᓯᒪᙱᒥᔭᕗᑦ, ᑭᓯᐊᓂ ᖃᓄᖅ ᑐᖅᓱᕋᐅᓯᖃᓲᕕᓂᐅᒻᒪᖔᑕ ᑐᓴᐅᒪᑐᐃᓐᓇᑕᕋ. ᑕᐃᒃᑯᐊ ᐊᕐᓇᓕᐊᒃᑲ ᐊᕐᓇᐅᖃᑎᐊᐱᒌᑦ, ᐊᕐᓇᐅᖃᑎᐊᐱᖃᕐᒥᓱᖓᓗ ᓴᓇᔨᒐᓂᒃ ᑖᑦᓱᒥᖓᑦᓴᐃᓐᓇᖅ ᓴᓇᔨᖃᖃᑎᒃᑲᓂᒃ. ᑖᒃᑯᐊ ᓴᓇᔨᒨᓕᖓᔪᑦ ᑐᖅᓱᕋᐅᓰᑦ ᑕᐃᒪᐃᓕᖓᑦᓯᐊᐸᓐᓂᒥᔪᑦ. ᑕᐃᒃᑯᐊ ᐊᕐᓇᐅᖃᑎᐊᐱᒌᑦ ᐃᑲᔪᒃᑎᒌᓪᓗᑎᒃ ᐱᕈᖅᐸᓪᓕᐊᓂᕐᒥᓂᒃ, ᑕᐃᒪᐃᓕᖓᒋᐊᖃᕐᓂᖏᓐᓄᑦ ᐃᓱᒪᒋᔭᐅᔪᒋᓂᐅᔪᑦᓴᐅᒐᒥ ᑭᓇᒐᐅᓯᖃᖅᑎᑕᐅᑦᓯᐊᖃᑦᑕᓂᕐᒥᔪᖅ. ᐊᖑᑎᐅᖃᑎᒌᓐᓂᖅ ᖃᓄᐃᓘᓲᖑᓐᓂᒪᖔᑕ ᖃᐅᔨᒪᙱᑕᒃᑲ, ᐃᒻᒪᖄ ᐊᖑᑕᐅᖃᑎᒌᑐᐃᓐᓇᐸᑦᑐᒋᓂᒃ ᑐᖅᓱᕋᐅᑎᓕᐅᖅᑕᐅᓲᖑᒻᒪᑕ, ᓲᖑᓐᓂᒪᑕ ᑭᓇᐅᒻᒪᖔᑦ ᐊᑎᖓᓂᒃ ᑕᐃᓯᖅᑲᔭᙱᑐᐊᕋᒥᒃ, ᑕᐃᒎᖅᑯᔭᐅᖃᑦᑕᓯᒪᒐᑎᓪᓗ ᐃᓄᒻᒪᕆᐅᓂᖅᓴᓂᒃ, ᑭᓇᒃᑰᒻᒪᖔᑕᓘᓐᓃᑦ ᐃᓄᒻᒪᕇᑦ ᐃᓚᖏᑦ ᖃᐅᔨᒪᓯᐅᒋᓂᐅᙱᓐᓂᕋᓲᑦ, ᑭᓯᐊᓂᓕ ᐃᓚᖏᑦ ᖃᐅᔨᒪᑦᓯᐊᑦᑕᐅᒐᓗᐊᕐᒥᑎᓪᓗᒋᑦ. ᑖᒃᑯᐊᓗᐊᙳᐊᑦ ᐊᕐᓇᓕᐊᖃᕐᓂᕐᒧᑦ ᐊᖑᓯᐊᖃᕐᓂᕐᒧᑦ ᑭᓇᒐᐅᓰᑦ ᑐᓴᐅᒪᔭᒃᑲ. ᐊᕐᓇᓕᐊᖅᑖᓚᐅᖅᓯᒪᔪᖓ, ᑕᐃᓐᓇ ᐊᕐᓇᓕᐊᕌᐱᒐᙵᒪ ᐸᓂᖓ ᐃᓅᓕᖅᑎᓗᒐ ᐊᓕᐊᓱᑦᑐᓚᕆᐊᓘᓚᐅᖅᓴᕗᖓ. ᑭᐱᓯᒋᐊᒥ ᐊᓕᐊᓇᖅᑐᐊᓘᒻᒪᑦ ᐱᐊᕌᐱᒥ ᐃᓅᓕᖅᑐᒥ ᐊᓂᖅᓵᖅᑐᒥ ᐊᐃᓯᒪᒋᐊᒥ ᐊᓕᐊᓇᖅᑐᓚᕆᐊᓗᒃ. ᑕᐃᓐᓇ ᐊᕐᓇᓕᐊᕋ ᐊᓕᐊᓱᓗᐊᕐᓂᑯᒐᓄᑦ ᐅᓐᓂᓯᐅᕆᐊᖅᑐᕋᓱᑦᓱᖓ ᐊᕐᓇᓕᐊᕋ ᐃᓅᓕᕐᒪᑦ. ᓚᒋᐊᖅᑐᕋᓱᑦᓱᖓ ᐅᕙᓐᓂᒃ ᐱᓱᒋᐊᒥ ᓱᒃᑲᐃᒋᓕᓚᐅᖅᓯᒪᒐᒪ ᐅᓪᓚᓱᖓ. ᐋᓐᓂᐊᕕᐅᑉ ᐃᓗᐊᕈ ᐅᓪᓚᓱᖓ ᐊᕐᓇᓕᐊᖅᑖᑐᖓ ᓚᒋᐊᖅᑐᓚᐅᖅᓯᒪᔪᖓ. ᑭᓯᐊᓂ ᑕᒪᐅᖓ ᑰᑦᔪᐊᒦᒐᑦᑕ ᐃᓚᒃᑲ ᑕᒫᓃᒻᒪᑕ ᓯᕙᓂᕋᓱᐊᖃᑦᑕᓕᓚᐅᖅᓯᒪᔭᒃᑲ ᐊᕐᓇᓕᐊᕋ ᐃᓅᓕᑐᐊᕐᒪᑦ. ᑕᓚᕗᑦ ᐊᑐᖅᑲᔭᙱᑐᐊᓘᑎᓪᓗᒋᑦ. ᓯᕙᓂᕋᓱᖃᑦᑕᕋᓗᐊᖅᓯᒍ ᐅᓪᓗᓕᒫᖅ ᐊᕐᓇᓕᐊᖃᓕᓚᐅᖅᓯᒪᔪᖓ ᑐᓴᐅᒪᔭᐅᙱᑐᒥᒃ ᐃᓚᒃᑲᓄᑦ. ᑕᐃᓐᓇ ᐊᕐᓇᓕᐊᕌᐱᒐ ᐃᓅᓕᖅᓯᒪᓕᖅᑎᓪᓗᒍ. ᐊᓱᐃᓛᒃ ᐅᓐᓄᑎᓪᓗᒍ ᐱᖓᓲᔪᖅᑐᖑᒻᒪᑦ ᓯᕙᓂᓕᓚᐅᖅᓯᒪᔪᖓ ᐊᓂᒐᓄᑦ ᓘᑲᓯᒧᑦ. ᐊᕐᓇᓕᐊᖃᓕᖅᑐᖓ, ᐊᕐᓇᓕᐊᖅᑖᑐᖓ ᑕᐃᒪᐃᓕᑦᓱᒍ. ᖃᐅᔨᒪᕗᒍᑦ ᓚᔭᐅᓯᓚᐅᖅᓯᒪᔪᖓ. ᖃᓄᖅ ᓇᑭᑦ, ᖃᓄᖅ ᖃᐅᔨᕕᓯ ᑕᓚᕗᖅᑲᔭᑲᐃᓐᓇᑎᓐᓇᖔᓚᒐᒪ. ᓱᓇᐅᕙᒍ ᐊᑖᑕᒐ ᐊᖏᕐᕋᓯᒪᑦᓱᓂ ᕿᐊᓯᕙᓪᓚᒥ ᑐᓴᖅᑐᕕᓂᖅ. ᑖᓐᓇ ᐊᔪᒐᐃᑦᑑᓯᒪᒻᒥᔪᖅ ᐱᐊᕋᖅᑖᖅᑰᖅᑐᒥ ᓂᕆᐅᓕᕇᖅᑐᕕᓃᑦ ᕿᐊᓯᕙᓪᓚᒥ ᑐᓴᖅᑐᕕᓂᐅᓂᕋᓚᐅᖅᓯᒪᔭᖓ. ᑕᐃᓐᓇ ᐱᐊᕋ ᐃᓅᓕᑐᐊᕐᒪᑦ ᑕᒫᓃᑦᓱᓂ ᐊᑖᑕᒐ ᑐᓴᕇᖅᑐᕕᓃᓚᓚᐅᖅᓯᒪᔭᖓ. ᑖᓐᓇ ᐊᔪᒐᐃᒋᓯᒪᒻᒥᔭᕋ. ᑭᓯᐊᓂ ᐊᓕᐊᓇᖅᑐᓚᕆᐊᓚᖓ ᐊᕐᓇᓕᐊᖅᑖᕆᐊᒥᒃ. ᑕᐃᒪ ᐊᖑᓯᐊᖅᑖᓕᓚᐅᖅᓯᒪᒻᒥᔪᖓ ᓱᕈᓯᐊᐱᒻᒥᒃ. ᓱᕈᓯᐊᐱᐅᑦᓱᓂ ᐊᖑᓯᐊᕋ ᐃᓅᓕᓚᐅᖅᓯᒪᔪᖅ. ᐊᐅᓪᓚᑲᑦᑕᑎᐅᒐᒪ ᓯᕿᙳᔭᖅ ᓈᒻᒪᓯᒋᐊᕕᒪ ᐊᐅᓪᓚᖏᕝᕖᓯᒐᒪ ᐊᓂᑐᐃᓐᓇᓯᒐᒪᓕ ᓚᓐᓂᓚᐅᖅᓯᒪᔪᖓ. ᓱᓇᐅᕝᕙ ᐊᓂᓯᒐᒪ ᓚᑦᓴᑐᐊᕋᒪ ᑕᐃᓐᓇ ᐊᖑᓯᐊᕋ ᐃᓅᓕᓚᖓᑎᓪᓗᒍ ᑕᐃᑦᓱᒥᖓ ᐃᖅᑲᐃᓕᓚᐅᖅᓯᒪᔪᖓ ᐱᐊᕋᖅᑖᕋᓱᐊᖅᑐᖃᓕᖅᐸᒎᖅ, ᑕᐃᓐᓇ ᐊᕐᓇᓕᐊᖅᑖᓚᖓᔪᖅ ᐊᖑᓯᐊᖅᑖᓚᖓᔪᕐᓘᓐᓃᑦ ᐊᓂᖃᑦᑕᕆᐊᓕᒃ ᐃᑎᖃᑦᑕᓗᓂᓗ. ᐃᓅᓕᑦᓴᐅᑎᒋᓂᐊᕐᒪᒎᖅ ᑕᐃᒪᐃᓕᖃᑦᑕᓯᒪᒻᒥᔪᑦ ᓯᕗᓪᓕᕗᑦ ᕿᑦᑕᐃᖓᓂᕐᒥᓂᒃ ᓄᐃᑕᑎᑦᓯᓯᐊᕐᓗᑎᒃ. ᑕᒡᒐ ᐊᖑᓯᐊᖃᖅᑐᖓ ᐊᖑᓯᐊᑐᐊᑲᓪᓚᒐ ᐊᕐᓇᓕᐊᖃᕆᐊᓪᓚᒥᑦᓱᖓᓗ ᑕᐃᑦᓱᒪ ᐊᕐᓇᓕᐊᕐᒪ ᖃᑕᙳᑎᑦᓵᐱᒋᒻᒥᔭᖓᓂᒃ ᐊᕐᓇᐅᖃᑎᐊᐱᒌᖑᓲᖅ, ᑕᐃᒃᑯᐊ ᐊᕐᓇᐅᖃᑎᐊᐱᒌ ᐊᕐᓇᓕᐊᒃᑲ. ᖃᓚᓯᖏᓐᓂᒃ ᑭᐱᓯᖃᑦᑕᓯᒪᔪᖓ ᕿᓚᐃᓯᒪᓪᓗᑐᙱᒃᑲᓗᐊᖅᓱᖓ ᑭᑭᓯᖅᑕᐅᓲᖑᓕᕐᒪᑕ. ᑭᓯᐊᓂ ᒥᑦᓯᐊᖓᓂᒃ ᑭᐱᓯᓚᐅᖅᓯᒪᔪᖓ. ᐊᕐᓇᓕᐊᖃᖅᓱᖓᓗ ᐊᖑᓯᐊᖃᖅᑐᖓ ᕿᓪᓚᖁᓯᖅᑕᐅᖃᑦᑕᓯᒪᔪᖓ ᓱᓇᑐᐃᓐᓇᓂᒃ ᐆᒪᔪᕆᐅᖅᑐᕕᓂᐅᒻᒪᑕ, ᐊᕿᒡᒋᕆᐅᕐᒪᑕ, ᐃᖃᓗᒋᐅᕐᒪᑕᓘᓐᓃᑦ, ᐅᓗᓕᐅᕆᐅᖅᑐᕕᓂᐅᑎᓪᓗᒍ ᐊᕐᓇᓕᐊᕋ ᐅᓗᑖᓚᐅᔪᒻᒥᔪᖓ. ᐊᒻᒪᓗ ᓄᓂᕙᒍᑎᓂᒃ ᓴᓇᒋᐅᖅᑐᕕᓂᐅᑎᓪᓗᒍ ᓄᓂᕙᒍᑎᑖᖅᑎᑕᐅᓯᒪᑦᓱᖓ ᑖᒃᑯᐊ ᕿᓪᓚᖁᓯᐊᕆᓯᒪᔭᒃᑲ ᐊᕐᓇᓕᐊᕋᓂᒃ. ᐱᓯᑎᓪᓚᕆᐊᓘᓲᑦ ᐅᐱᒋᖃᑦᑕᓱᒋᑦ ᑲᑦᓱᖓᐃᓕᓴᐃᓂᐅᒻᒪᑦ ᑕᒪᓐᓇ ᐃᓅᓯᕐᒥᒃ ᐱᒍᓐᓇᓯᓂᕆᓚᖓᔭᖏᓐᓂᒃ. ᑖᒃᑯᐊ ᑕᒡᒐ ᐊᖑᓯᐊᖃᕐᓂᒨᓕᖓᑎᓪᓗᒋᑦ ᖃᐅᔨᒪᔭᒃᑲ. ᐊᓕᐊᓇᖅᑐᖅ. ᓈᒻᒪᓯᕖᑦ? ᓈᒻᒪᓯᙳᓴᖅᑯᖓ. ᓇᑯᕐᒦᒪᕆᐊᓗᒃ. ᐊᓱᒎᖅ. ᐋᓇ ᐅᖃᐃᑦᑑᕗᖓ, ᐋᓇ ᖃᓴᓗᐊᒍᓯᒪᑦᓄᑦ ᑲᑏᑦᑕᐅᓚᐅᕐᓇᖓ, ᐋᓇ ᐅᖃᐃᑦᑑᕗᖏᑦ ᐅᐊᒥᐅᒍᕗᖓ, ᑕᒫᓂ ᑭᓯᐊᓂ ᓄᓇᖃᖅᓯᒪᕗᖓ, ᐃᓛ ᐃᓅᓕᖅᓱᖓ ᑖᕙᓂ ᓄᓇᓕᐊᕈᕐᒥ, ᐃᓅᓗᕕᓂᐅᒍᓗᐊᖅᑐᖓ, ᐃᓅᓕᖅᑐᕕᓂᐅᒍᓗᐊᖅᑐᖓ ᑖᕙᓂ, ᐃᓕᓴᐃᓯᑐᐊᕐᒪᑕ ᑕᒪᐅᖓᑕᐅᑦᓱᑕ ᑕᐃᒪᖓᓂ ᑕᒫᓂᒥᐅᒍᕗᖓ ᐃᓄᐊᒥ. ᑕᐃᑲᓂ ᐃᓅᓕᖅᑐᕕᓂᐅᒐᒪ ᓱᖓᐅᓚᕐᓇᒥ ᐃᓄᑦ ᓯᕿᓂᖓᓂ. ᑕᒫᓂᓕ ᐃᓄᐊᒥ ᐊᖑᓯᐊᖅᑖᑐᐃᓪᓗ ᐊᕐᓇᓕᐊᖅᑖᑐᐃᓪᓗ ᖃᓪᓯᖏᓐᓂᒃ ᑭᐱᓯᓗᒃᑯᐊᐱᐅᓪᓗᑎᒃ ᐱᑖᓲᖑᓚᖓᒻᒪᑕ ᒍᒪᓗᐃᑦ ᓲᒍᒻᒪᑕ. ᑕᐃᑲᙵᓂᑦ ᔪᕕᓂᐅᕙᓗᒻᒥᒪᑕ ᐃᓅᓕᖅᑎᓗᖓ. ᖃᓪᓯᕐᓂᐅᕙᖓ ᑭᐱᓯᔪᕕᓂᐅᓚᖓᑦᑐᒥᒃ ᓴᓇᓕᐊᖑᖃᑦᑕᓚᐅᕗᖓ Mary ᖃᓴᓗᐊᒥᒃ. ᑕᐃᓐᓇ ᐅᖄᖃᑦᑕᓚᐅᕗᖓ ᖃᓪᓯᕐᓂᐅᕙᖓ ᑭᐱᓯᔪᕕᓂᐅᓂᕋᖅᓱᓂ ᑕᒪᒃᑯᓂᖓ ᓄᑕᕋᖅᑖᕋᓱᐊᖅᑐᓂ ᑕᐃᑦᓱᒪᓂ ᐊᑯᓂ ᐋᓐᓂᐊᓯᐅᑎᓄᑦ ᑲᒪᒋᔭᐅᓲᖑᙱᓐᓈᖅᑎᓗᒋᑦ ᓄᑕᕋᖅᑖᑐᐃᑦ ᐃᓄᐊᒨᓚᐅᕐᓕᑦᑎᓇᒋᑦ. ᑕᐃᑲᓂ ᓄᑕᕋᖅᑖᑲᐃᔨᕕᓂᐅᒻᒪᑦ ᒥᑯ ᓈᔅᑕᐳᑲ. ᐊᓯᒋᖃᖃᑦᑕᓯᒻᒥᔪᖅ ᓄᓇᓕᐊᕈᑦᑕ ᐃᓗᐊᓂ, ᐊᐅᓚᓕᒻᒥᔪᖓ ᐊᓂᒐ ᐃᓅᓕᖅᑎᓗᒍ ᓴᓇᓕᐊᖑᑖᓚᐅᖅᓯᒻᒥᔪᖅ ᑭᐱᓯᓚᐅᕐᓂᒪᖓᑦ ᓴᐅᓕᒫᑕᕋ ᑭᐱᓯᔪᕕᓂᐅᖅᑰᑐᖅ. ᑕᒪᓐᓇ ᑲᒪᒋᔭᐅᖃᑦᑕᓯᒪᓐᓇᖏᑦᑐᖅ ᖃᓪᓯᕐᒥᒃ ᑭᐱᓯᓂᖅ ᐅᓪᓗᒥ ᓱᓕ ᓯᒪᓐᓇᖏᑦᑐᖅ. ᐊᖑᓯᐊᖅᑖᕆᓛᓕᖅᑲᕋ, ᐊᕐᓇᓕᐊᖅᑖᕆᓛᓕᖅᑲᕋ, ᓚᖃᑦᑕᓲᒍᓚᐅᓗᒻᒪᑕ ᑕᒪᒃᑯᐊ ᐊᕐᓇᐃᓪᓘᓐᓃᑦ ᐊᖑᑏᓪᓘᓐᓃᑦ ᑭᐱᓯᓂᐊᙱᒃᑲᓗᐊᕈᑎᒃ. ᓯᑕᒪᓗᙱᒐᖅᑐᓂ ᓴᕙᓂ ᕿᑐᕐᖓᑖᖅᓯᒪᒐᒪ Moose Factory-ᒥ, Montreal-ᒥᓗ ᑕᒫᓂ ᓄᓇᐃᓪᓃᕙᖓᑦ ᐊᓇᖓ ᐊᖑᓯᐊᖅᑖᕈᒪᓗᑐᐃᓐᓄᑦ, ᐊᖑᓯᐊᖅᑖᑲᐃᖃᑦᑕᓯᒻᒥᔪᖓ ᐊᕐᓇᓕᐊᖅᑖᑲᐃᑦᓱᖓᓗ. ᑕᒪᓐᓇ ᐱᕐᕈᐃᔅᑐᐃᓐᓇᖅ ᑕᒫᓂ ᐊᕐᓇᓕᐊᖃᕐᓂᖅ ᐊᖑᓯᐊᖃᕐᓂᖅ. ᐸᓂᒐᓕ ᐊᕐᓇᓕᐊᖅᑖᕆᔭᐅᑎᓗᒍ ᐃᒪᐃᓗᖅᑕᐅᓚᐅᖅᓯᒪᓚᐅᕐᖓ ᑖᕙᓂ Moose Factory-ᒦᑦᓱᑕ. ᑕᐃᒪ ᐅᓯᖓᓂᐅᑎᐊᐱᒻᒥ ᐊᑎᑎᑕᐅᑦᓱᓂ. ᑕᐃᓐᓇ ᐊᕐᓇᓕᐊᖅᑖᑐᖅ ᓚᓚᐅᖅᓯᒪᓗᖅ ᐱᐅᓗᒍᒪᕙᓐᓂᐊᒪᑦ, ᓇᕐᕈᑑᒍᕙᓐᓂᐊᒪᑦ, ᐃᐱᕐᓂᒃ ᓴᓗᒪᐃᑦᑑᕙᓐᓂᐊᒪᑦ, ᐃᐱᐊᓗᒻᒥ ᐊᑎᑎᒐᒃᑯ ᓚᓚᐅᓚᐅᖅᓯᒪᓗᖓ. ᐊᖑᓯᐊᖅᑖᓕᑐᐊᕋᒥᒃ ᑕᐃᒪ ᐱᐅᓯᐅᖁᓚᒥᓂᒃ ᐱᐅᓯᖃᒃᑲᐃᖃᑦᑕᓯᒪᓗᐃᑦ. ᐊᖅᐸᖏᓲᖁᒍ ᓂᐅᒃ ᑎᒍᒥᐊᖅᑕᐅᑎᓗᒍ ᓂᐅᒃ ᐊᖅᐸᖏᑦᑎᐊᑦᓱᒋᑦ. ᓴᓗᒪᓴᐃᓲᖁᓚᐅᑐᐊᕈᓂ ᐊᓪᓚᕈᑎᐊᐱᒻᒥ ᑎᒍᒥᐊᖅᑎᓱᒍ ᓴᓗᒪᓴᐃᑎᑦᓱᙳᐊᖅᓱᒍ. ᐱᐅᓯᐅᖁᓚᒥᓂᒃ ᐅᖃᐅᓱᒍᓗ ᐊᓐᓄᕌᖅᓱᒍᓗ ᑕᓕᖅᐱᐅᖁᑐᐊᕈᓂᐅᒃ ᑕᓕᖅᐱᖅ ᐊᑎᑎᒋᐊᖅᑳᖃᑦᑕᓱᒍ ᐊᓐᓄᕌᓕᑐᐊᕋᒥᐅᒃ. ᑕᐃᑦᓱᒪᓂᓕ ᐊᑯᓂ ᑕᒪᒃᑯᓂᖓ ᐊᓐᓄᕌᓂᒃ ᐊᒥᓱᓂᒃ ᐱᖃᙱᓐᓈᖅᑎᓗᒋᑦ ᓇᓴᖅᑕᐅᑐᐃᓐᓇᓲᒍᓯᒪᓗᐃᑦ ᖃᐅᔨᒪᒻᒥᔪᖓ. ᑕᒪᒃᑯᐊ ᐊᕐᓇᓕᐊᖅᑖᕆᔭᐅᓗᐃᑦ, ᐊᖑᓯᐊᖅᑖᕆᔭᐅᓗᐃᓪᓘᓐᓃᑦ ᓇᓴᖅᑕᐅᓴᓚᐅᕈᑎᒃ ᑕᐃᒪᐃᑦᑑᖃᑦᑕᓯᒻᒥᔪᐃᑦ. ᐅᓪᓗᒥᓕ ᐊᒥᓱᓂᒃ ᓂᐅᕕᖃᓕᕋᑦᑕ ᓂᐅᕕᕈᓇᓕᖅᓱᑕᓗ ᐊᖑᓯᐊᖅᑖᓚᖓᑐᐊᕋᑦᑕ ᓂᐅᕕᕈᓐᓇᓕᖅᑐᒍᑦ ᑕᒪᒃᑯᓂᖓ ᐊᓐᓄᕌᕌᐱᓐᓂᒃ. ᐊᒻᒪᓗ ᐅᓪᓛᕈᓘᖁᑐᐊᕈᓂᐅᒃ ᐅᓪᓗᑐᐃᓐᓇᒃᑯᑦ ᓯᓂᐊᑦᓴᐸᖁᙱᒃᑯᓂᐅᒃ ᖃᐅᕙᓪᓕᐊᒃ ᐊᓐᓄᕌᖅᓯᒋᐊᖅᑐᐸᓚᐅᕐᒥᔪᑦ ᖃᐅᔨᒪᓗᖓ, ᐊᓂᒃᑲᓗ ᓄᑲᒃᑲᓗ ᐊᓐᓄᕌᖅᑕᐅᒋᐊᖅᑐᖃᑦᑕᓯᒻᒥᒪᑕ ᐅᓪᓛᕌᒃᑯᑦ ᖃᐅᕙᓪᓕᐊᒥ. ᐅᓪᓗᒥᓕ ᓇᐅᒃᑯᑐᐃᓐᓇᓕᒫᑦᓯᐊᖅ ᐊᓐᓄᕌᖅᓯᓲᒍᓕᕐᒥᒪᑕ ᑕᐃᒪᐃᑦᑑᖃᑦᑕᓲᒍᒻᒥᔪᐃᑦ ᐊᓯᔾᔨᐸᓪᓕᐊᒪ ᐱᐅᓯᖅ. ᑕᐃᑦᓱᒪᓂᓕ ᐃᓄᒻᒪᕆᐅᖃᑦᑕᓯᒪᓗᐃᑦ, ᑲᒃᑲᓛᒍᑎᓗᖓ ᐅᕕᒐᖅᑐᐃᑎᓗᖓᓘᓐᓃᑦ ᐃᓄᒻᒪᕆᓐᓂᒃ ᓴᓇᓕᐊᒃᑯᑖᑲᐃᖃᑦᑕᓯᒪᓗᐃᑦ ᐊᖑᑎᐅᓂᐊᕋᓗᐊᖅᐸᑦ ᐊᕐᓇᐅᓂᐊᕋᓗᐊᖅᐸᑦ ᖃᑦᑕᓯᒪᓗᐃᑦ. ᐅᓪᓗᒥᓕ ᑲᒃᑲᓛᒐᓚᐃᑦ ᐊᕐᓇᓕᐊᖅᑖᓲᑎᓪᓘᓐᓃᑦ ᐊᖑᓯᐊᖅᑖᓲᒍᓕᕐᒥᔪᐃᑦ ᐊᓯᔾᔨᐸᓪᓕᐊᒥᒻᒪᑦ ᑕᒪᓐᓇ ᐊᖑᓯᐊᖃᕐᓂᖅ ᐊᕐᓇᓕᐊᖃᕐᓂᖅ. ᖃᐅᔨᒪᑐᐃᓐᓇᑕᕋᓕ, ᐊᕐᓇᓕᐊᒥᓂᒃ ᐱᓯᑎᓕᐅᓛᕐᒪᑦ, ᐊᕐᓇᓕᐊᒥ ᐊᖑᓯᐊᒥᓪᓘᓐᓃᑦ ᐱᓯᑎᓕᐅᓛᕐᒪᑦ, ᒪᖃᐃᓲᓕᐅᓛᕐᒪᑦ, ᐃᓄᒻᒪᕆᒻᒧᑦ ᐊᖑᓯᐊᖅᑖᕆᔭᐅᑎᓪᓗ ᐊᕐᓇᓕᐊᖅᑖᕆᔭᐅᖃᑦᑕᓯᒪᓗᑦ. ᑭᓇᓘᓐᓃᑦ ᓯᓇᐅᖓᓗᒥᒃ ᐱᖃᕈᒪᓐᓇᖓᒻᒪᑦ, ᐃᓛ ᓯᓇᐅᖓᓗᓂᒃ ᐃᓄᓕᐅᕈᓱᐊᖃᑦᑕᓯᒪᓐᓇᖓᒻᒪᑕ ᐃᓄᐃᑦ. ᐃᒫ ᓇᓪᓚᖓᑐᐃᓐᓇᑐᓂᒃ, ᕿᑲᑐᐃᓐᓇᑐᓂᒃ, ᓯᓇᐅᖓᓗᓂᒃ ᐃᓄᓕᐅᕈᓱᐊᖃᑦᑕᓯᒪᙱᓐᓂᑯᖏᓐᓄᑦ. ᑕᐃᒪ ᐊᕐᓇᓕᐊᓕᐅᓕᕋᒥ, ᐊᖑᓯᐊᓕᐅᓕᕋᒥᓪᓗ ᐱᓯᑎᓕᐅᕈᓱᐊᖃᑦᑕᓯᒪᓗᑦ. ᐃᓘᓈᑎᑦ ᐱᐅᓯᖅᑖᓲᒍᒻᒪᖔᑕ ᖃᐅᔨᒪᓐᓇᖏᑦᑐᖓ, ᑭᓯᐊᓂ ᖃᐅᔨᒪᒻᒥᔪᖓ, ᐃᒪᐃᓕᐅᖅᓯᒪᒐᒃᑯ ᐃᓐᓇ ᐃᒪᐃᓘᓲᕐᓚᓯᒪᔪᓂᒃ ᖃᐅᔨᒪᒻᒥᔪᖓ, ᐊᖑᓯᐊᕋᓕ ᐊᖅᐸᖏᖅᓯᑎᐊᓪᓕᐊᕆᒐᓱᐊᖅᑕᕕᓂᕋ ᖁᕕᐊᓱᒥ ᓵᓐᓃᓲᒍᓛᕐᒪᑦ. ᐊᖅᐸᖏᑦᓯᑎᐊᓘᓯᒪᓐᓇᙱᑦᑐᖅ, ᑭᓯᐊᓂ ᐊᓯᐊᓂ ᐱᓇᓱᐊᕈᓐᓇᑐᖅ ᓯᓇᐅᖓᓘᓪᓚᖓᓂ. ᑭᓯᐊᓂᓕ ᐊᓯᐊᓂ ᐊᖑᓯᐊᖃᕐᒥᔪᖓ, ᐃᒪᐃᓕᐅᕐᓗᑎᑦ, ᐃᒪᐃᓕᐅᖃᑦᑕᓛᖅᑐᑎᑦ, ᓚᓚᕕᕐᓂᐅᕙᖓ ᒪᓕᒐᓛᓐᓇᖓᒻᒥᔪᒥᒃ. ᐱᕈᑉᐸᓕᐊᓂᖓᓂ ᑲᒪᒋᔭᐅᓂᒃᑯᑦ ᑕᒪᓐᓇ ᑕᐃᒪᐃᓲᒍᓗᕆᑐᐃᓐᓇᑕᕋ. ᐅᐱᒪᒋᔭᐅᖃᑦᑕᕋᒥᓗ ᑭᓇᑐᐃᓐᓇᖅ. ᐅᐱᒪᒋᔭᐅᖃᑦᑕᑐᐊᕋᒥ ᐃᒪᐃᓕᐅᖅᐱᐊᓯ, ᐃᒪᐃᓘᓲᒍᕕᑦ, ᐱᓯᑎᐅᕗᑎᑦ, ᓚᓚᐅᖃᑦᑕᑐᐊᕋᒥ ᖃᑉᐸᓲᒍᒻᒪᑦ. ᒍᒪᓂᖅᑖᓱᐃᓐᓗ ᑕᒪᓐᓇ ᐱᔾᔪᑕᐅᒻᒥᔪᖅ. ᐊᖑᓯᐊᖅᑖᑐᐊᕋᒥ ᓄᑕᕋᕐᒥ ᐊᓐᓄᕌᖅᓯᒐᒥ ᓴᓐᓕᐊᕈᑖᕆᔭᐅᓗᖅ ᓱᓈᐱᑐᐃᓐᓇᒥ ᐊᐃᑦᑐᑕᐅᕙᓚᐅᖅᑐᖅ. ᐊᑯᓂ ᐊᓂᒐ ᐊᓐᓄᕌᖅᑕᐅᓱᓂ ᖁᖅᓱᑖᐱᒥᒃ ᓄᕕᖅᓵᓴᓚᒥ ᐊᑕᐅᓯᕐᒥᒃ ᓴᓐᓕᐊᕈᑖᖓ ᐊᐃᑦᑐᑕᐅᓚᐅᖅᓯᒪᓗᖅ. ᑖᓐᓇ ᑎᒍᔅᑎᑕᐅᑦᓱᓂ ᓄᑕᕋᖅ ᐊᐃᑦᑐᐃᑎᑕᐅᑦᓱᓂ ᑖᑦᓱᒥᖓ ᓴᓐᓕᐊᕈᑖᒥᓂᒃ. ᑕᐃᒪ ᐱᒋᐅᑐᐊᕐᒪᑦ ᖃᓄᑐᐃᓐᓇᖅ ᓄᑕᕋᖅ ᖁᖓᒋᐅᑐᐊᕐᒪᑦ ᓴᓐᓕᐊᕈᒥᓂᒃ ᐊᐃᑦᑐᐃᑎᑕᐅᕗᖅ. ᓂᑯᕐᕋᕆᐅᕐᒪᑦ ᓯᕗᓪᓕᐹᒥ ᓴᓐᓕᐊᕈᒥᓂᒃ ᐊᐃᑦᑐᐃᑎᑕᐅᕗᖅ. ᓱᓈᐱᑐᐃᓐᓇᒥ ᒥᖅᓱᑎᒃ ᐊᑕᐅᓯᐅᒍᓗᐊᖅᐸᑦ, ᑎᑭ ᐊᑕᐅᓯᐅᒍᓗᐊᖅᐸᑦ. ᐊᓪᓗᕆᐅᕐᒪᑦ, ᐅᖃᕆᐅᕐᒪᑦ ᓯᕗᓪᓕᐹᒥ. ᓱᒋᐅᕐᒪᑦ ᓴᓐᓕᐊᕈᖓ ᑕᐃᒪᖓ ᐊᐃᑦᑐᑕᐅᖃᑦᑕᓯᒪᓗᖅ ᑕᐃᑦᓱᒪᓂ. ᐆᒪᓗᖅᑕᖏᑦ, ᐃᖃᓗᒋᐅᖅᑕᖏᑦ, ᓂᕐᓕᕆᐅᖅᑕᖓ ᐊᐃᑦᑑᑕᐅᑦᓱᑎᒃ ᑕᐃᒪᙵᖃᑦᑕᓯᒪᓗᐃᑦ ᐱᒋᐅᕈᑎᖏᑦ. ᑕᒐᕐᓄᐊᓲᖓ ᓴᓐᓕᐊᕈᓂᐅᕙᖓ ᑲᑎᒪᑦᓯᓚᐅᖅᓯᒪᓐᓇᙱᒃᑲᓗᐊᖅᓱᖓ ᐊᓪᓕᐊᓕᐅᕆᐅᕋᒪ, ᐃᕕᒑᐱᓕᐅᕆᐅᕋᒪ. ᑕᐃᒃᑯᐊ ᑐᓘᑎᒋᔭᐅᖃᑦᑕᓯᒪᓗᐃᑦ ᓴᓐᓕᐊᕈᓅᕙᖓ. ᐅᓪᓗᒥ ᑕᒪᓐᓇ ᐊᖑᓯᐊᖅᑖᑐᓗ ᐊᕐᓇᓕᐊᖅᑖᑐᓗ ᑕᒐᑕᒐᐃᓐᓇᖅ ᐊᐃᑦᑐᐃᑦᑕᐅᓲᖑᓐᓇᒻᒥᔪᐃᑦ ᖃᐅᔨᒪᓗᖓ. ᑭᓯᐊᓂ ᐱᒋᐅᕈᑎᖏᑦ, ᓴᓐᓕᐊᕈᖓᓅᖅᑕᐅᓲᑦ ᑐᑦᑐᕆᐅᕈᑎᖏᑦ, ᐆᒪᓗᕆᐅᖅᑕᖏᑦ, ᓂᕐᓕᕆᐅᕈᑎᖏᑦ, ᐃᖃᓗᒋᐅᕈᑎᖏᑦ, ᐅᓪᓗᒥ ᐋᑕᐅᑦᓯᐊᓲᑦ ᓱᒋᐅᖅᑕᖏᑦ. ᑭᓯᐊᓂ ᒥᑭᔪᖏᓐᓈᑎᓪᓗᒍ ᓚᑲᐃᓐᓇᕋᒪ, ᐊᓪᓗᕆᐅᕐᒪᑦ, ᖁᖓᒋᐅᕐᒪᑦ, ᑕᒪᒃᑯᐊᓕᒫᕌᐲᑦ ᔭᐅᑦᐊᒍᓐᓇᐃᑐᐃᑦ ᐅᓪᓗᒥ ᖃᐅᔨᒪᒻᒥᔭᒃᑲ. ᒥᖅᓱᕆᐅᕈᑎᒥᓂᒃ ᐊᒪᐅᑎᓕᐅᕆᐅᖅᓱᖓ ᐱᒋᐅᖅᓱᖓ. ᐊᒪᐅᑎ ᑕᐃᓐᓇ ᓴᓐᓕᐊᕈᓅᕙᖔᖅᓯᒪᓐᓇᙱᑦᑕᕋ ᐱᒋᔅᑐᐃᓐᓱᒍ. ᑭᓯᐊᓂ ᓴᓐᓕᐊᕈᒐ ᐹᓗᓕᐅᖅᓱᒍ ᐹᓘᓐᓂᒃ ᐃᒪᐃᑦᑐᓕᐅᕆᐅᕋᒪ ᐅᑯᐊ ᐱᑖᒃᑭᒃ ᓚᓯᒪᓚᕋ. ᓱᓇᓕᐅᕈᑎᒋᐅᖅᑕᒥᓂᒃ ᐊᐃᑦᑐᐃᖃᑦᑕᓲᑦ ᐅᓪᓗᒥ ᖃᐅᔨᒪᒻᒥᔪᖓ ᒍᒪᑐᐊᕋᒥᒃ. ᐊᖑᓯᐊᖃᕐᓂᒃ ᐊᓕᐊᓇᖅᑐᖅ, ᐊᕐᓇᓕᐊᖃᕐᓂᓗ ᐊᓕᐊᓇᖅᑑᓱᓂ. ᐅᓪᓗᒥ ᓴᓐᓕᐊᕈᖃᖅᓯᒪᑦᓴᕋᒪ ᑕᐃᑦᓱᒪᓂ ᐃᓅᓕᖅᓱᖓ ᐃᓪᓗᒥᐅᒍᓯᒪᓗᒍᑦ. ᑕᐃᒪ ᕿᑐᕐᖓᑖᖃᑦᑕᓕᕋᒪ ᐃᓱᒪᐃᖃᑦᑕᓚᐅᖅᓯᒪᓚᕋ ᓴᓐᓕᐊᕈᒐ ᕿᑐᕐᖓᓃᕙᖓ, ᐊᖑᓯᐊᖅᑖᓗᐃᓪᓘᓐᓃᑦ ᐊᕐᓇᓕᐊᖅᑖᖁᓚᕋ. ᑕᐃᒪ ᐃᓱᒪᓚᐅᖅᓯᒪᒐᒪ ᐊᓱᐃᓛᒃ ᐃᕐᓂᑖᖅᓱᖓ ᐊᖑᓯᐊᖅᑖᑎᑦᓯᒪᓚᕋ ᓴᓐᓕᐊᕈᒐ. ᑕᐃᒪ ᐅᕙᓐᓂᓕ ᐃᕐᓂᓃᕙᖓᓗ ᐊᖑᓯᐊᖃᖅᓱᓂᓗ ᐊᕐᓇᓕᐊᖃᕐᓂᐊᓕᕐᒪᑦ. ᐅᓪᓗᒥᓕ ᐊᕐᓇᓕᐊᖃᖅᓱᖓ 1973-ᑕᕐᒥᒃ ᐸᓂᖓᓂᒃ ᐊᕐᓇᓕᐊᖅᑖᓚᐅᖅᓯᒻᒥᔪᖓ. ᑕᐃᒪ, ᑕᐃᓐᓇ ᐊᕐᓇᓕᐊᕋ ᐃᕐᓂᑖᓪᓚᐅᓗᒻᒥᒻᒪᑦ ᐃᕐᓂᖓᓂᒃ ᐊᖑᓯᐊᖅᑖᒥᑦᓱᖓ. ᑕᒐ ᐱᖓᓱᓂᒃ ᑖᒃᑯᓂᖓ ᕿᑐᕐᖓᕇᓐᓂᒃ ᓂᕐᖑᑕᕇᓐᓂᒃ ᑕᐃᒪᐃᑦᑐᐊᖅᑯᖓ. ᐊᕐᓇᓕᐊᖃᖅᓱᖓ ᒪᕐᕉᓂᒃ ᐊᖑᓯᐊᖃᖅᓱᖓᓗ ᕿᑐᕐᖓᕇᓐᓂᒃ ᓂᕐᖑᑕᕇᓐᓂᒃ. ᑕᒪᓐᓇ ᑕᐃᒪᐃᓪᓚᐅᖅᑐᕕᓂᐅᑦᓱᖓ ᑕᒫᓂᒥᐅᑦ ᐅᓐᓄᐊᒥᐅᑦ ᑕᐃᒪᐃᓪᓚᑳᙳᐊᓲᒍᓕᕐᒥᔪᐃᑦ ᕿᑐᕐᖓᖏᓐᓂᒃ, ᕿᑐᕐᖓᑖᖏᓐᓂᒃ ᐊᖑᓯᐊᖅᑖᓱᑎᓪᓘᓐᓃᑦ, ᐊᕐᓇᓕᐊᖅᑖᓱᑎᓪᓘᓐᓃᑦ ᑕᐃᒪᐃᓘᓲᒍᓕᕐᒥᔪᑦ ᒍᒪᑐᐊᕋᒥᒃ. ᑖᑦᓱᒥᖓᑦᓴᐃᓐᓇ ᓴᓐᓕᐊᕈᖃᑐᐊᕋᓐᓄᒃ ᓴᓐᓕᖃᑎᒌᑦᑐᒍᒃ. ᓴᓐᓕᖃᑎᒃ. ᑕᒐ ᓴᓐᓕᖃᑎᐊᐱᖃᖅᑐᖓ, ᓴᓐᓕᐊᓐᓄᐃᕗᖓ ᓴᓐᓕᐊᖑᖃᕐᒥᔪᒥ ᓴᓐᓕᖃᑎᖃᖅᑐᖓ, ᑖᒃᑯᐊ ᓴᓐᓕᖃᑎᒌᑦ ᓚᖃᑦᑕᐅᑎᒍᓐᑐᑦ. ᐊᓕᐊᓇᖅᑐᖅ ᑖᒃᑯᓂᖓ ᕿᑐᕐᖓᕇᓂᒃ ᐊᖑᓯᐊᖅᑖᑎᑕᐅᑦᓱᓂ. ᐊᕐᓇᓕᐊᖅᑖᑎᑕᐅᑦᓱᓂ ᐊᓕᐊᓇᖅᓯᒪᓗᒃ. ᐅᕙᓐᓂᒃ ᓴᓐᓕᐊᖑᖃᕆᐊᒥᒃ ᐊᓕᐊᓲᒍᒻᒪᑕ, ᓴᓐᓕᐊᖑᖃᕆᐊᒥᒃ ᑲᒃᑲᓛᑦ ᐊᕐᓇᓕᐊᕆᔭᐅᒋᐊᒥᒃ ᑕᑯᕙᓪᓚᑕᐅᖃᑦᑕᕆᐊᒥᒃ ᐊᓕᐊᒻᒪᑕ, ᖃᐅᔨᒪᓲᒍᒻᒥᔪᖓ. ᐊᓕᐊᓇᖅᑐᖃᑦᑕᐃᑦ ᑕᒪᒃᑯᐊ. ᔪᐃᑦ. ᑕᒪᓐᓇ ᑲᔪᓯᖁᕕᐅᒃ ᐃᓗᖅᑯᓯᖅ? ᑲᔪᓯᖁᓚᕋ ᑕᒪᓐᓇ. ᐅᓪᓗᒥ ᐊᓯᔾᔨᐊᐱᑦᓯᒪᖅᑑᒐᓗᐊᖅ ᓱᓗᕕᓂᐅᖃᑦᑕᓂᖓ ᑲᔪᓯᖁᑦᓯᐊᑕᕋ. ᐃᓛᓐᓂ ᖃᐅᔨᒻᒥᔪᖓ, ᐊᖑᓯᐊᕆᔭᐅᙱᑦᑐᑦᓯᐊᑐᐃᓐᓇᓂᒃ, ᐊᕐᓇᓕᐊᕆᔭᐅᙱᑦᑐᑐᐃᓐᓇᓂᒃ. 10-ᖑᖓᒻᒪᑦ ᓈᓇᖓ. 10-ᖏᓐᓂᑯᖓᓄᑦ. ᐊᒻᒪᓘᓐᓃᑦ ᐊᕐᓇᓕᐊᖅᑖᕆᓚᐅᕐᓚᒍ, ᐊᖑᓯᐊᖅᑖᕆᓚᐅᕐᓚᒍ. ᓚᓚᐅᙱᑦᑐᐊᕋᒥᒃ ᙱᑦᑑᑲᐃᑦᑐᐃᓐᓇᓲᒍᒻᒥᔪᐃᑦ ᐃᓄᐃᑦ ᐃᓚᖏᑦ. ᐊᒻᒪᓘᓐᓃᑦ ᐊᓐᓄᕌᖅᑕᐅᕚᓪᓗᑐᐃᑦ, ᐊᖑᓯᐊᖅᑖᕆᔭᐅᕚᓪᓗᑐᐃᑦ, ᐊᕐᓇᓕᐊᖅᑖᕆᔭᐅᕚᓪᓗᑐᐃᑦ, ᑕᐃᒪᐃᑦᑑᓲᒍᒻᒥᔪᓱᑎᒃ. ᓇᑯᕐᒦᒃ ᐸᐅᔮᓗᒃ, ᐋᓇ. ᐊᐃ, ᐊᓱᒎᕐᓕ.